ꓫꓵꓽ ꓤ ꓧꓪ ꓤ ꓐꓴ ꓘꓵꓽ ꓢꓲ ꓟꓽ ꓐꓯ ꓥ ꓣꓳ ꓡꓲ ꓢꓴ ꓘꓵꓽ ꓢꓲ ꓟꓽ ꓐꓯ ꓖꓴ ꓕꓯ ꓥꓪ ꓣꓱꓽ ꓘꓵꓽ ꓢꓲ ꓟꓽ ꓗꓹ ꓝꓲ ꓐꓯ ꓘꓵꓽ ꓢꓲ ꓟꓽ ꓐꓯ ꓟ ꓕꓯ ꓥꓪ ꓡꓰ ꓟ ꓥ ꓥ꓿ ꓘꓵꓽ ꓢꓲ ꓟꓽ ꓗꓪ ꓠꓬ ꓮꓸ ꓫꓵ ꓥꓪ ꓝꓴ ꓢꓴ ꓡ ꓐꓯ ꓡ ꓡ-ꓔꓲ ꓥꓪ ꓚꓳ ꓠꓲ ꓥ꓿ ꓘꓵꓽ ꓢꓲ ꓐꓯ ꓕꓯ ꓠꓬ ꓬꓰ-ꓢꓴ ꓙꓲ-ꓢꓴ ꓔꓯ ꓐꓯ ꓡ ꓥꓳ꓿ ꓟꓽ ꓢꓲ ꓐꓯ ꓕꓯ ꓠꓬ ꓬꓲ ꓔꓯ ꓪꓴꓸ ꓓꓵ ꓕꓱ ꓟ ꓬꓲ ꓔꓯ ꓫꓱꓸ ꓖꓶ ꓟ ꓖꓼ ꓓꓯ ꓟꓽ ꓢꓲ ꓐꓯ ꓟ ꓠꓬ ꓕꓲ ꓠꓽ ꓡꓰ ꓕꓲ ꓠꓽ ꓙꓳ ꓡꓯ ꓖꓶ ꓕꓲ ꓠꓽ ꓡꓰ ꓕꓲ ꓠꓽ ꓙꓳ ꓬꓰ-ꓢꓴ ꓔꓯ ꓪꓴꓸ ꓓꓵ ꓕꓱ ꓟ꓿ ꓖꓳ ꓡꓱ ꓥ ꓟꓲ ꓘꓵꓽ ꓢꓲ ꓟꓽ ꓐꓯ ꓕꓯ ꓠꓬ ꓕꓲ ꓘꓳꓼ ꓕꓲ ꓧꓪ꓾ ꓕꓲ ꓘꓳꓼ ꓕꓲ ꓧꓪ ꓬꓰ ꓥ꓿ ꓘꓴ ꓞꓳ ꓬꓲ ꓡꓲꓽ ꓗꓪ ꓬꓲ ꓩꓴ ꓡ ꓟ ꓠꓬ ꓟꓶ ꓗꓪ ꓖꓳ ꓕꓯ ꓗꓪ ꓛꓲ ꓠꓬꓲꓸ ꓗꓪ ꓬꓲ ꓩꓴ ꓡ ꓟ ꓠꓬ 12 ꓦ ꓕꓯ 25 ꓠꓬꓲ ꓕꓯ ꓕꓱ ꓡꓱ ꓬꓰ ꓚꓬ꓿ ꓖꓳ ꓡꓱ ꓥ ꓟꓲ ꓟꓸ ꓟꓲ ꓘꓪ ꓟꓲ ꓠꓬꓲ ꓕꓯ ꓠꓬ ꓬꓲ ꓠꓬꓲ ꓠꓬ ꓟꓽ ꓐꓯ ꓔ꓾ ꓬꓲ ꓦ ꓗꓷ ꓟꓽ ꓐꓯ ꓔ꓿ ꓢꓲ ꓒꓽ ꓬꓰ-ꓢꓴ ꓦꓵꓻ ꓡ ꓟ ꓟꓴꓽ ꓗꓪ ꓝꓲ ꓓꓴ ꓓꓳꓽ ꓔꓯꓹ ꓖꓶ ꓡ ꓟ ꓮ ꓣꓳ ꓡꓳ ꓒ ꓐꓴ ꓔꓯ ꓐꓯ ꓖꓶ ꓟ꓾ ꓮ ꓣꓳ ꓡꓳ ꓒ ꓐꓴ ꓔꓯ ꓟꓽ ꓐꓯ ꓖꓶ ꓧꓶꓸ ꓕꓯ ꓗꓷ ꓟ-ꓡꓲ ꓔꓯ ꓐꓯ ꓖꓶ ꓟ꓾ ꓬꓳ-ꓢꓷ ꓔꓯ ꓐꓯ ꓖꓶ ꓟ ꓕꓱ ꓡꓱ ꓠꓬ ꓙꓳ꓿ ꓖꓳ ꓡꓱ ꓐꓯ ꓥ ꓟꓲ ꓬꓲ ꓪꓰ ꓡ ꓟꓽ ꓙꓳ꓾ ꓬꓲ ꓪꓰ ꓡ ꓟꓽ ꓐꓯ ꓔ꓿ ꓖꓳ ꓡꓱ ꓥ ꓟꓲ ꓘꓴ ꓜꓲ ꓞꓳ ꓮ ꓠꓱ ꓕꓯ ꓟ ꓘꓴ ꓜꓲ ꓞꓳ ꓥ ꓞꓳ ꓪꓴꓽ ꓞꓳ ꓔꓲ ꓐꓴ ꓥ ꓢꓲꓽ ꓛꓬ ꓕꓳ ꓶ ꓟꓰꓹ ꓠꓬꓲ ꓢꓴ ꓐꓴ ꓝꓮꓲ ꓠꓬ ꓘꓴ ꓜꓲ ꓞꓳ ꓐꓴ ꓬꓲ ꓪꓽ ꓗꓹ ꓘꓳ ꓟ ꓙꓵꓻ ꓠꓬ ꓕꓱ ꓡꓱ 12 ꓦ ꓕꓯ 25 ꓠꓬꓲ ꓕꓯ ꓬꓰ-ꓢꓴ ꓦꓵꓻ ꓡ ꓦꓬꓼ ꓠꓬꓲ ꓕꓯ ꓬꓰ-ꓢꓴ ꓦꓵꓻ ꓡ ꓝꓲꓸ ꓗꓪ ꓠꓬ ꓣꓳ ꓢꓲꓽ ꓛꓬ ꓕꓳ ꓶ ꓗꓪ ꓡꓳꓸ ꓠꓬꓲ ꓕꓯ ꓬꓰ-ꓢꓴ ꓟꓽ ꓦꓵꓻ ꓡ ꓧꓶꓸ ꓕꓯ ꓡꓰ ꓬꓰ-ꓢꓴ ꓡ ꓟ ꓔꓯ ꓟꓷꓽ ꓠꓷꓹ ꓝꓸ ꓗꓷ ꓔ ꓟ ꓙꓳ ꓡꓳ꓿ ꓟꓷꓽ ꓠꓷꓹ ꓝꓸ ꓐꓯ ꓡ ꓕꓯ ꓠꓬ ꓬꓲ ꓪꓰ ꓡ ꓟꓽ ꓑꓰ ꓕꓯ ꓧꓶꓸ ꓕꓯ ꓡꓰ ꓐꓯ ꓔ ꓟ ꓖꓳ ꓟ ꓔꓯ ꓟꓷꓽ ꓠꓷꓹ ꓝꓸ ꓐꓯ꓿ ꓬꓲ ꓚꓰ ꓪꓴꓸ ꓕꓳ ꓶ 3 ꓕꓱ 15 ꓝꓲꓸ ꓗꓪ ꓮꓸ ꓓꓯ ꓐꓰ ꓬꓲ ꓪꓽ ꓝꓴꓲ ꓠꓯꓸꓼ ꓗꓪ ꓓꓵꓽ ꓬꓰ ꓕꓯ ꓘꓶꓻ ꓡꓶꓽ ꓓꓳ ꓓꓽ ꓟ ꓔꓳꓹ ꓜꓳꓽ ꓡꓰ ꓕꓯ ꓫꓵꓻ ꓟ ꓗꓪ ꓔꓳꓹ ꓜꓳꓽ ꓬꓰ ꓕꓯ ꓪꓴ-ꓢ ꓠꓬ ꓬꓲ ꓪꓽ ꓔꓯ ꓮ ꓡꓲ ꓐꓯ ꓖꓶ꓾ ꓠꓴ ꓪꓽ ꓗꓪ ꓚꓳ ꓤ ꓠꓱ ꓕꓲ ꓪꓽ ꓬꓲ ꓫꓵꓸ ꓕꓲ ꓣꓳ ꓙꓳ ꓡ ꓥꓳ꓿ ꓖꓳ ꓕꓯ ꓖꓳ ꓕꓲ ꓣꓳ ꓟ ꓠꓬ ꓩꓴ ꓪꓴꓸ ꓓꓵ ꓔꓯ ꓔꓲꓸ ꓗꓷ ꓥꓳ꓿ ꓩꓴ ꓠꓬ ꓬꓲ ꓞꓲ ꓟꓶ ꓓꓴ ꓗꓪ ꓕꓳ ꓡ ꓥꓳ ꓕꓲ ꓐꓯ꓿ ꓖꓳ ꓕꓯ ꓖꓳ ꓟ ꓠꓬ ꓮ ꓕꓯ ꓒꓬꓱꓼ ꓡ ꓗꓸ ꓠꓯꓸ ꓐꓬ ꓔꓴ ꓘꓳꓽ ꓕꓯ ꓦꓲ ꓠꓬꓲ ꓢꓲ ꓒꓽ ꓬꓰ-ꓢꓴ ꓦꓵꓻ ꓡ꓿ ꓖꓳ ꓟ ꓠꓬ ꓬꓲ ꓚꓰ ꓪꓴꓸ 3 ꓕꓱ 15 ꓝꓲꓸ ꓗꓪ ꓐꓯ ꓔ꓿ ꓝꓮꓲ ꓕꓱ ꓟ ꓟꓽ ꓞꓲ ꓬꓲ ꓚꓰ ꓪꓴꓸ ꓕꓳ 12 ꓕꓱ 3 ꓝꓲꓸ ꓗꓪ ꓐꓯ ꓡꓰ ꓕꓯ ꓮ-ꓐ-ꓡ-ꓦ ꓔꓯ ꓥ ꓟꓲ ꓕꓯ ꓐꓯ꓾ ꓮ-ꓐ-ꓡ-ꓦ ꓳ꓾ ꓠꓴ ꓔꓯ ꓤ ꓠꓱ ꓕꓲ ꓪꓽ ꓖꓶ ꓡ ꓓꓴ ꓥꓳ꓿ ꓠꓴ ꓤ ꓠꓱ ꓑꓶꓸ ꓓꓴ ꓠꓴ ꓗꓪ ꓚꓳꓸ ꓡ ꓟ ꓬꓲ ꓫꓵꓸ ꓖꓴ ꓕꓲ ꓣꓳ ꓑꓶꓸ ꓓꓴ ꓟꓲ ꓠꓯ ꓞꓳ ꓤ ꓮꓽ ꓚꓵ ꓠꓬ ꓶꓼ ꓞꓳ ꓥꓳ ꓕꓱ ꓐꓯ꓿ ꓪ ꓕꓯ ꓖꓳ ꓣꓳ ꓟ ꓬꓲ-ꓢ ꓥꓳ꓾ ꓬꓲ-ꓢ ꓟꓽ ꓥ꓿ ꓬꓲ-ꓢ ꓠꓬ ꓮ-ꓐ-ꓡ-ꓦ ꓟꓳꓽ ꓡ ꓕꓯ ꓢ-ꓣ ꓥ ꓟꓲ ꓤ ꓠꓱ ꓟꓽ ꓙꓳ ꓐꓯ ꓞꓳ ꓡꓱ ꓟ ꓒꓬꓱꓼ ꓬꓲ ꓟꓽ ꓙꓳ ꓐꓯ ꓕꓯ ꓥꓳ ꓡꓳꓸ ꓓꓴ ꓟꓽ ꓙꓳ ꓕꓯ ꓤ ꓠꓱ ꓙꓳ ꓡ ꓡꓳ꓿ ꓖꓳ ꓡꓱ ꓥ ꓟꓲ ꓖꓳ ꓣꓳ ꓟ ꓥꓳ ꓟꓽ ꓥ ꓬꓲ꓿ ꓮ ꓡꓲ ꓕꓽ ꓥ ꓗꓸ ꓠꓯꓸ ꓮꓽ ꓟꓬꓹ ꓔꓯ ꓮꓽ ꓟꓬꓹ ꓤꓲ ꓕꓯ ꓦꓲ ꓠꓬꓲ ꓢꓲ ꓒꓽ ꓬꓰ-ꓢꓴ ꓦꓵꓻ ꓡ ꓡꓳ꓿ ꓢꓲ ꓒꓽ ꓬꓰ-ꓢꓴ ꓦꓵꓻ ꓡ ꓕꓯ ꓟꓴꓽ ꓗꓪ ꓝꓲ ꓓꓴ ꓐꓯ ꓶ ꓡ ꓡꓳ꓿ ꓟ-ꓡꓲꓳ꓾ ꓠꓴ ꓤ ꓕꓲ ꓣꓳ ꓔꓯ ꓠꓬ ꓬꓰ-ꓢꓴ ꓟꓬꓱꓺ ꓖꓶ꓿ ꓝꓮꓲ ꓕꓲ ꓧꓪ ꓟ-ꓡꓲꓳ꓾ ꓠꓴ ꓤ ꓕꓲ ꓣꓳ ꓟ ꓔꓯ ꓠꓬ ꓲ-ꓟ-ꓠꓴ-ꓡꓲ ꓟꓬꓱꓺ ꓖꓶ꓿ ꓮꓸ ꓫꓵ ꓑꓶꓸ ꓓꓯ ꓬꓲ ꓠꓬ ꓪꓴ-ꓢ ꓣꓳ ꓐꓰ ꓔꓬ ꓟ ꓥ ꓡꓳ ꓕꓲ ꓐꓯ꓿ ꓬꓲ ꓠꓬ ꓟꓲ ꓠꓯ ꓞꓳ ꓤ ꓔꓯ ꓗꓹ ꓛꓲ ꓟ ꓔꓯꓹ ꓖꓶ ꓡ ꓢꓴ꓾ ꓬꓲ ꓠꓬ ꓢꓯꓼ ꓟꓬ ꓝꓸ ꓢꓴ ꓡꓰ ꓟ ꓞꓲ ꓢꓲ ꓒꓽ ꓬꓰ-ꓢꓴ ꓟꓽ ꓡ ꓧꓶꓸ ꓕꓯ ꓥ 700 ꓘꓳꓼ ꓕꓯ ꓡꓰ ꓬꓲ-ꓢ-ꓬ ꓔꓯ ꓟꓷꓽ ꓠꓷꓹ ꓝꓸ ꓝꓲ ꓡꓳ꓿ ꓬꓲ-ꓢ-ꓬ ꓔꓯ ꓟꓷꓽ ꓠꓷꓹ ꓝꓸ ꓝꓲ ꓢꓲ ꓢꓲ ꓒꓽ ꓬꓰ-ꓢꓴ ꓐꓯ ꓟ ꓙꓲ-ꓢꓴ ꓐꓯ ꓟ ꓤ ꓠꓱ ꓤ ꓦꓵꓻ ꓡ ꓟ ꓟꓷꓽ ꓠꓷꓹ ꓝꓸ ꓔ ꓡꓳ꓿ ꓬꓲꓼ ꓤ ꓠꓬꓲ ꓤ ꓐꓴ ꓬꓲ-ꓢ-ꓬ ꓦꓬꓼ ꓠꓬꓲ ꓗꓪ ꓟꓷꓽ ꓠꓷꓹ ꓝꓸ ꓝꓲ ꓕꓯ ꓬꓲ-ꓢꓷ-ꓡꓰ ꓞꓳ ꓐꓴ ꓠꓬ ꓥꓳ ꓡꓳꓸ ꓓꓴ ꓟꓽ ꓙꓳ꓿ ꓬꓲ ꓪꓽ ꓗꓴꓷꓼ ꓗꓪ ꓘꓶꓻ ꓡꓶꓽ ꓓꓴ ꓙꓳ꓾ ꓫꓵꓽ ꓪꓴ ꓙꓳ꓾ ꓮ ꓟꓶ ꓣꓳ ꓫꓱꓸ ꓫꓱ ꓥꓳ꓿ ꓣꓳ ꓦꓬꓼ ꓠꓬꓲ ꓗꓪ ꓥ ꓟꓲ ꓓꓳꓽ ꓫꓵꓽ ꓔꓯ ꓠ ꓠꓹ ꓠꓬꓲ ꓕꓯ ꓚꓳ ꓡꓳ ꓡꓳ ꓗꓪ ꓠꓬ ꓧꓹ ꓟ ꓓꓳꓽ ꓘꓶꓸ ꓟꓽ ꓙꓳ꓿ ꓬꓲꓼ ꓤ ꓠꓬꓲ ꓤ ꓐꓴ ꓣꓳ ꓠꓬ ꓮꓽ ꓡ ꓡꓲ ꓘꓳꓼ ꓞꓲ ꓫꓵꓻ ꓗꓷ ꓔ ꓘꓵꓽ ꓢꓲ ꓟꓽ ꓬꓰ ꓟꓽ ꓪ꓾ ꓜꓲꓽ ꓓꓴ ꓬꓰ ꓟꓽ ꓪ꓿ ꓮꓸ ꓫꓵ ꓑꓶꓸ ꓓꓴ ꓘꓳ-ꓪꓲ ꓑꓶꓸ ꓓꓴ ꓠꓲꓹ ꓟꓲ ꓟꓴꓽ ꓘꓶꓽ ꓗꓷ ꓡ ꓢꓴ ꓠꓬ ꓕꓲ ꓐꓱ ꓠꓬ ꓒꓲꓼ ꓟꓬ ꓕ ꓔ꓿ ꓧꓶꓸ ꓕꓯ ꓪꓴꓽ ꓕꓯ ꓗꓸ ꓠꓬ ꓢꓯꓼ ꓦ ꓔꓲ ꓔꓲ ꓦ ꓟ ꓟꓶ ꓢꓯꓼ ꓠꓬ ꓮ ꓔꓲ ꓔꓯ ꓕꓲ ꓐꓶꓽ ꓐꓶꓽ ꓞꓰꓹ ꓦ ꓔꓬ꓿ ꓘꓳ-ꓪꓲ ꓕꓱ ꓟ ꓑꓶꓸ ꓓꓴ ꓣꓳ ꓘꓵꓽ ꓢꓲ ꓟꓽ ꓡꓰ ꓬꓰ ꓟꓽ ꓠ꓾ ꓜꓲꓽ ꓧꓳ ꓡꓰ ꓜꓲꓽ ꓟꓽ ꓠ꓿ ꓮꓽ ꓟꓬꓹ ꓘꓳꓼ ꓕꓲ ꓗꓷ ꓡꓰꓳ꓿ ꓫꓬꓹ ꓧꓪ ꓐꓴ ꓥꓪ ꓮꓽ ꓟꓬꓹ ꓐꓯ ꓮꓽ ꓟꓬꓹ ꓖ ꓐꓯ ꓶ ꓥꓪ ꓡ ꓞꓳ ꓣꓱꓽ ꓟ ꓥꓪ ꓠ ꓘꓴ ꓗꓳꓸ ꓢꓴ ꓥꓪ ꓠꓴꓽ ꓟꓸ ꓗꓪ ꓟꓸ ꓟꓶ ꓖꓶ ꓗꓳꓸ ꓥꓪ ꓦꓲ ꓢꓲ ꓟꓸ ꓟꓶ ꓖꓶ ꓗꓳꓸ ꓟ ꓠ ꓠꓬꓲ ꓛꓳ꓿ ꓖꓳ ꓡꓱ ꓥ ꓟꓲ ꓕꓲ ꓠꓬꓲ ꓢ ꓘꓳꓼ ꓟ ꓠꓬ ꓡꓳ ꓕꓯ ꓟ ꓠ ꓕꓯ ꓟ ꓗꓳꓸ ꓩꓽ ꓡ ꓟ ꓩꓽ ꓡ ꓟ ꓗꓳꓸ ꓢꓯꓸ ꓠꓯꓼ ꓟ ꓝꓲ ꓟꓬ ꓙꓬ ꓐꓯ ꓕꓲ ꓧꓪ ꓡꓳ ꓟꓲ ꓟ ꓗꓳꓸ ꓦꓲ ꓐꓯ ꓚ ꓟꓽ ꓗꓳꓸ ꓙꓳ꓿ ꓪꓴ-ꓢ ꓔꓯ ꓫꓸ ꓟꓳ ꓡꓳ ꓟꓲ ꓟ ꓠꓬ ꓟꓽ ꓪ ꓗꓳꓸ ꓪ꓿ ꓟꓽ ꓥ ꓬꓰ ꓠꓱꓸ ꓐꓯꓼ ꓢꓴ ꓠꓬ ꓗꓳꓸ ꓖꓴ ꓥ ꓥꓪ ꓠ ꓘꓴ ꓘꓳ-ꓪꓲ ꓑꓶꓸ ꓓꓴ ꓕꓱ ꓡꓰ ꓗꓷ ꓡꓳ ꓫꓵꓽ꓿ ꓣꓳ ꓡ ꓞꓳ ꓣꓳ ꓟ ꓠꓬ ꓮꓽ ꓟꓬꓹ ꓫꓵꓽ ꓕꓲ ꓗꓷ ꓡꓰ꓿ ꓬꓲ-ꓢꓷ-ꓡꓰ ꓡ ꓞꓳ ꓔꓯ ꓥ ꓟꓲ ꓬꓲ-ꓢꓷ-ꓬ ꓦꓬꓼ ꓠꓬꓲ ꓗꓪ ꓑꓰ ꓡ ꓕꓯ ꓠꓬ ꓘꓶꓻ ꓡꓶꓽ ꓓꓴ ꓜꓽ ꓟ ꓙꓳ ꓡꓰꓳ꓿ ꓘꓶꓻ ꓡꓶꓽ ꓓꓴ ꓙꓳˍ ꓟꓲ ꓮꓸ ꓫꓵ ꓑꓶꓸ ꓓꓴ ꓬꓲ ꓪꓽ ꓥ ꓟꓲ ꓪꓴ-ꓢ ꓔꓯ ꓗꓷ ꓶ ꓬꓰˍ ꓟ ꓑꓶꓸ ꓓꓴ꓾ ꓝꓴꓲ ꓠꓯꓸꓼ ꓗꓪ ꓓꓵꓽ ꓬꓰˍ ꓟ ꓑꓶꓸ ꓓꓴ꓾ ꓡꓯꓼ ꓫꓵ ꓡꓯꓼ ꓡꓯꓼ ꓫꓵ ꓓꓵꓽ ꓬꓰˍ ꓟ ꓑꓶꓸ ꓓꓴ꓾ ꓬꓲ ꓪꓽ ꓔꓯ ꓘꓶꓻ ꓡꓶꓽ ꓓꓴ ꓮꓽ ꓘꓶꓸ ꓙꓳ ꓡꓰꓳ꓿ ꓖꓳ ꓡꓱ ꓥ ꓟꓲ ꓖꓳ ꓡꓱ ꓕꓲ ꓗꓷ ꓡꓰ ꓔꓬ ꓟ ꓕꓲ ꓝꓲꓸ ꓗꓪ ꓬꓲ-ꓢꓷ-ꓬ ꓟꓷꓽ ꓠꓷꓹ ꓝꓸ ꓢꓴ ꓔꓯ ꓗꓪ ꓚꓳ ꓪꓴ-ꓢ ꓠꓬ ꓡꓰ ꓐꓯ ꓖꓶ ꓡ꓿ ꓤ ꓠꓱ ꓕꓲ ꓣꓳ ꓦꓵꓻ ꓡ ꓥꓳ꓾ ꓙꓲ ꓢꓴ ꓒꓽ ꓕꓲ ꓣꓳ ꓦꓵꓻ ꓡ ꓥꓳ ꓕꓲ ꓐꓯ ꓥ꓿ ꓮ ꓠꓯ ꓖꓶ ꓕꓱ ꓟ ꓡꓯꓸ ꓣꓳ ꓔꓱꓹ ꓠꓬꓲ ꓕꓯ ꓧꓶꓸ ꓕꓯ ꓡꓰ ꓕꓲ ꓐꓯ ꓔ ꓚꓵ ꓚꓵ ꓒꓬꓱꓼ ꓡ ꓟꓽ ꓒꓬꓱꓼ ꓡ꓿ ꓮ ꓟꓶ ꓣꓳ ꓦꓬꓼ ꓠꓬꓲ ꓐꓱ ꓶ ꓠꓬ ꓣꓳ ꓠꓬ ꓘꓶꓸ ꓶ ꓞꓳꓹ꓿ ꓮꓸ ꓫꓵ ꓑꓶꓸ ꓓꓴ ꓐꓯ ꓬꓲ-ꓢꓷ-ꓬ ꓟꓷꓽ ꓠꓷꓹ ꓝꓸ ꓔ ꓟ ꓒꓬꓱꓼ ꓡ ꓟ ꓠꓬ ꓣꓳ ꓐꓱ ꓶ ꓠꓬ ꓗꓸ ꓠꓯꓸ ꓢꓲ ꓗꓷ ꓬꓰꓳ꓿ ꓥ ꓗꓸ ꓠꓯꓸ ꓢꓲ ꓣꓳ ꓠꓬ ꓕ ꓕ ꓘꓶꓸ ꓗꓳꓸ ꓡ ꓡꓯ 2022 ꓘꓳꓼ ꓪ ꓑꓰ ꓡ ꓡꓯ ꓖꓶ꓿ ꓖꓳ ꓡꓱ ꓥ ꓟꓲ ꓬꓲ-ꓢꓷ-ꓬ ꓟꓷꓽ ꓠꓷꓹ ꓝꓸ ꓔ ꓟ ꓠꓬ ꓢꓲ ꓒꓽ ꓬꓰ-ꓢꓴ ꓟꓽ ꓡ ꓧꓶꓸ ꓕꓯ 700 ꓘꓳꓼ ꓡꓰ ꓝꓸ ꓔ꓿ ꓖꓳ ꓕꓯ ꓢꓲ ꓒꓽ ꓬꓰ-ꓢꓴ ꓡ ꓟ ꓠꓬ ꓗꓳꓸ ꓡ ꓟ 2000 ꓘꓳꓼ ꓕꓯ ꓖꓳ ꓑꓶꓸ ꓓꓴ ꓣꓳ ꓔꓯ ꓐꓯ ꓥꓳ ꓐꓯ ꓠꓬ ꓮꓽ ꓓꓲꓽ ꓗꓷ ꓡꓰꓳ꓿ ꓣꓳ ꓠꓬ ꓮ ꓟꓶ ꓑ ꓙꓴ ꓐ ꓑ ꓙꓴ ꓐ ꓖꓳ ꓙꓳ ꓒꓳꓹ ꓔꓲ ꓠꓬ ꓕꓯ ꓠꓬ ꓢꓲ ꓒꓽ ꓬꓰ-ꓢꓴ ꓦꓵꓻ ꓡ ꓡꓯ ꓖꓶ꓿ ꓖꓳ ꓟꓷꓽ ꓠꓷꓹ ꓝꓸ ꓔ ꓟ ꓛꓱꓸ ꓛꓱꓸ ꓦꓵꓻ ꓡ ꓡꓯ ꓖꓶ꓿ ꓖꓳ ꓑꓶꓸ ꓓꓴ ꓕꓲ ꓔꓳꓸ ꓗꓪ ꓑꓰ ꓡ ꓕꓯ ꓠꓬ ꓟꓸ ꓟꓬꓱꓽ ꓕꓲ ꓖ ꓵ ꓠꓲꓹ ꓫꓵ ꓥ꓿ ꓣꓳ ꓗꓷ ꓔꓳꓽ ꓠꓹ ꓟ ꓐꓱ ꓶ ꓬꓲꓼ ꓤ ꓠꓬꓲ ꓤ ꓐꓴ ꓠꓬꓲ ꓟꓽ ꓗꓶꓸ ꓫꓵ ꓔ ꓥ ꓝꓸ ꓕꓱ ꓟ ꓗꓷ ꓡ ꓪ ꓫꓵ ꓗꓷ ꓡ ꓥꓳ ꓥ꓿ ꓖꓳ ꓕꓲ ꓕꓳ ꓟ ꓔꓳ ꓝꓲ ꓠꓬꓲ ꓟꓬ ꓢꓶꓽ ꓟ ꓘꓹ ꓟ ꓘꓴ ꓠꓸ ꓠꓸ ꓓꓻ ꓟ ꓛꓳꓽ ꓒꓯꓹ ꓑ ꓔꓬ ꓚ ꓟ ꓛꓳꓽ ꓒꓯꓹ ꓥꓪ ꓠꓸ ꓑꓳꓸ ꓕꓶꓻ ꓫꓵꓸ ꓠꓬꓲ ꓕꓶꓻ ꓐꓯ ꓶ ꓝꓲ ꓗꓷ ꓓꓯ ꓡ ꓟ ꓟꓬ ꓢꓶꓽ ꓟ ꓡꓬ ꓪ ꓗꓷ ꓡꓰ ꓥ꓿ ꓬꓲ-ꓢꓷ-ꓬ ꓕꓳ ꓶ 40 ꓕꓱ 1 ꓝꓲꓸ ꓗꓪ ꓐꓰ 11 ꓝꓲꓸ꓿ ꓮ ꓕ ꓟꓲ ꓕꓯ ꓫꓵ ꓢꓲ ꓒ ꓢꓲ ꓟ ꓪꓴ ꓒ ꓕꓲ ꓠꓬꓲ ꓔꓬ ꓢꓳ ꓖꓶ ꓘꓰꓻ ꓖꓴ ꓐꓴ ꓡꓰ ꓥ꓿ ꓕꓲ ꓕꓳ ꓕꓲ ꓕꓳ ꓕꓲ ꓑ ꓑ ꓠꓬꓲ ꓘꓶꓽ ꓫꓵ ꓡꓶꓸ ꓟ ꓥ꓿ ꓟ ꓥ ꓐꓯ ꓗꓪ ꓚꓬꓹ ꓟꓬꓱꓽ ꓫꓱ ꓫꓱ ꓟꓶ ꓓꓳꓽ ꓕꓳ ꓖꓳ ꓡꓰ ꓥ꓿ ꓥ ꓕꓯ ꓟꓶ ꓥ ꓕꓳ ꓞꓲ ꓢꓲ ꓒ ꓪ ꓓ꓿ ꓳ ꓘꓰ꓿ ꓕꓱ ꓗꓪ ꓗꓷ ꓒꓬꓽ ꓕꓱ ꓗꓪ ꓶꓼ ꓓꓳ ꓫꓱꓹ ꓓꓳ ꓥꓳ꓿ ꓶꓼ ꓓꓳ ꓫꓱꓹ ꓓꓳ ꓕꓱ ꓗꓪ ꓬꓲ-ꓢꓷ-ꓬ ꓕꓳ ꓗꓪ ꓔꓱꓹ ꓠꓬꓲ ꓕꓯ ꓣꓳ ꓕꓱ ꓗꓪ ꓡꓲ ꓝꓲ ꓥꓪ꓿ ꓬꓲ ꓪꓴꓸ ꓕꓲ ꓝꓲ ꓟ ꓬꓰ ꓥ ꓕꓱ ꓗꓪ ꓮꓸ ꓫꓵ ꓥ꓿ ꓠꓲꓹ ꓗꓴ ꓟꓬ ꓗꓴ ꓟꓽ ꓛꓵ ꓡꓺꓳ ꓙꓳ꓿ ꓬꓲ-ꓢꓷ-ꓬ ꓦꓬꓼ ꓠꓬꓲ ꓪꓽ ꓗꓷ ꓞꓳ ꓤ ꓟ ꓡꓰ ꓥ꓿ ꓠꓲꓹ ꓟ ꓫꓸ꓾ ꓠꓲꓹ ꓟ ꓛꓵꓽ꓾ ꓥꓳ ꓡꓳꓸ ꓓꓴ ꓟꓽ ꓙꓳ꓿ ꓮ ꓟꓶ ꓣꓳ ꓦꓬꓼ ꓠꓬꓲ ꓫꓱꓸ ꓫꓱ꓿ ꓣꓳ ꓦꓬꓼ ꓠꓬꓲ ꓗꓪ ꓪꓴꓽ ꓡ ꓟꓳ ꓡꓳ ꓐꓯ ꓮ ꓔꓳ ꓩꓮꓲ ꓩ ꓶ ꓙꓳ ꓡꓬ ꓤꓲꓽ ꓤꓲꓽ ꓡ ꓗꓪ ꓚꓬꓴ ꓳ ꓢ ꓓꓳ ꓢ ꓐꓯ ꓕꓲ ꓪꓽ ꓡ ꓢꓴ ꓕꓳ ꓡ ꓢ ꓟꓶ ꓕꓶꓻ ꓟꓽ ꓔꓯꓹ ꓝꓸ ꓢꓴ ꓙꓳ꓿ ꓟꓽ ꓙꓳ꓿ ꓖꓳ ꓑꓬꓽ ꓖꓴ ꓠꓬ ꓐꓯ ꓖꓴ ꓟꓽ ꓔꓳ ꓡꓯ ꓖ꓿ ꓖꓳ ꓡꓱ ꓥ ꓟꓲ ꓟꓶ ꓟ ꓦꓬꓼ ꓬꓰ ꓗꓪ ꓡꓰ ꓥ ꓡꓳ ꓢꓶꓽ ꓢꓺꓳ ꓙꓳ꓿ ꓕꓲ ꓚꓬꓹ ꓕꓲ ꓪꓴꓸ ꓬꓰ ꓕꓲ ꓔꓬ ꓕꓲ ꓫꓬꓼ ꓐꓽ ꓬꓰ ꓜꓽ ꓘꓴ ꓶ ꓫꓬꓼ ꓟꓽ ꓙꓳ꓿ ꓮ ꓟꓬ ꓜꓽ ꓡꓰ ꓫꓬꓼ ꓟꓽ ꓙꓳ꓿ ꓠꓬꓲ ꓟ ꓙꓬ ꓠ ꓙꓳ ꓟꓽ ꓙꓳ꓿ ꓠꓻ ꓫꓵꓽ ꓠ ꓙꓱꓽ ꓐꓯ ꓟ ꓬꓲ ꓠꓻ ꓑꓶꓸ ꓧꓪ ꓟꓽ ꓟꓶ ꓫꓵꓽ ꓐꓯ ꓖꓴ ꓟꓽ ꓓ꓿ ꓖꓳ ꓟ ꓐꓱ ꓶ ꓦ ꓗꓪ ꓠꓹ ꓟ ꓐꓱ ꓶ ꓢꓲ ꓒꓽ ꓬꓰ-ꓢꓴ ꓣꓳ ꓐꓱ ꓶ ꓡ ꓗꓷꓳ꓿ ꓣꓳ ꓠꓲꓹ ꓟ ꓐꓱ ꓶ ꓐꓲ ꓜꓲꓼ ꓡ ꓠꓹ ꓟ ꓐꓱ ꓶ ꓢꓲ ꓒꓽ ꓬꓰ-ꓢꓴ ꓡ ꓗꓷꓳ꓿ ꓖꓳ ꓟ ꓑꓶꓸ ꓓꓴ ꓘꓵꓽ ꓢꓲ ꓟꓽ ꓬꓲ ꓟꓸ ꓟꓲ ꓕꓱ ꓟ ꓣꓳ ꓐꓱ ꓶ ꓐꓲ ꓜꓲꓼ ꓡꓳ꓿ ꓠꓬꓲ ꓫꓵꓻ ꓕꓲ ꓫꓵꓽ ꓠꓬ ꓡꓰ ꓐꓯ ꓢꓲ ꓒꓽ ꓬꓰ-ꓢꓴ ꓡ ꓕꓯ ꓬꓲ ꓟꓽ ꓡ ꓕꓯ ꓧꓶꓸ ꓕꓯ ꓡꓰ ꓥꓳ꓿ ꓬꓲ ꓟꓽ ꓡ ꓧꓶꓸ ꓕꓯ ꓬꓳ-ꓦ ꓠꓬ ꓬꓳ-ꓦ ꓗꓳ ꓓꓵꓽ ꓔꓲꓹ ꓢꓴ ꓠꓬ ꓡ ꓡꓳ꓿ ꓢꓲ ꓒꓽ ꓬꓰ-ꓢꓴ ꓡꓰ ꓐꓯ ꓤ ꓟꓶ ꓤ ꓗꓪ ꓚꓳ ꓦꓵꓻ ꓡ ꓢꓴ ꓠꓬ ꓬꓲ ꓡꓰ ꓐꓰ ꓪꓴꓻ ꓫꓵꓽ ꓟꓽ ꓙꓳ ꓐꓯ꓿ ꓖꓳ ꓡꓱ ꓥ ꓟꓲ ꓟꓴꓽ ꓗꓪ ꓔꓯ ꓢꓲ ꓔꓯ ꓕꓯ ꓠꓬ ꓟꓴꓽ ꓗꓪ ꓗꓴꓷꓼ ꓗꓪ ꓓꓵꓽ ꓢꓲ ꓠꓯ ꓠꓲ ꓬꓳ-ꓦ ꓢꓲ ꓟꓽ ꓞꓲ ꓪꓴꓽ ꓐꓯ꓿ ꓠꓲꓹ ꓟꓲ ꓬꓲꓼ ꓤ ꓠꓬꓲ ꓤ ꓐꓴ ꓣꓳ ꓥ ꓟꓲ ꓬꓳ-ꓦ ꓢꓲ ꓠꓬ ꓟꓽ ꓪꓴꓽ꓿ ꓖꓳ ꓡꓱ ꓥ ꓟꓲ ꓟꓴꓽ ꓗꓪ ꓗꓪ ꓗꓴꓷꓼ ꓔꓯ ꓟꓳꓸ ꓐꓯ ꓣꓳ ꓖꓶ ꓥꓳ ꓡꓳꓸ ꓓꓴ ꓙꓳ ꓢꓴ ꓥ ꓟꓽ ꓑꓶꓸ ꓓꓴ ꓮ ꓔꓲꓸ ꓫꓵꓽ ꓟꓽ ꓥ ꓟꓽ꓿ ꓖꓳ ꓡꓱ ꓥ ꓟꓲ ꓡꓰ ꓐꓯ ꓢꓲ ꓒꓽ ꓬꓰ-ꓢꓴ ꓘꓵꓽ ꓢꓲ ꓟꓽ ꓕꓱ ꓟ ꓬꓲ ꓢꓲ ꓒꓽ ꓕꓱ ꓟ ꓡ ꓟ ꓑꓶꓸ ꓓꓴ ꓣꓳ ꓠꓲꓹ ꓟ ꓗꓪ ꓐꓶꓽ ꓡꓰ ꓟ ꓬꓲ ꓠ ꓑ ꓙꓳ ꓟ ꓬꓲ ꓘꓴ ꓦꓱꓹ ꓟ ꓟꓳꓻ ꓟꓳꓻ ꓱ ꓱ ꓗꓹ ꓟ ꓪꓴ-ꓢ ꓐꓯ ꓘꓶ ꓪꓴ-ꓢ ꓦ ꓖꓲ ꓖꓲ ꓡ ꓡ ꓗꓹ ꓟ ꓘꓳ ꓟ ꓗꓷ ꓬꓲ ꓡ ꓟ ꓑꓶꓸ ꓓꓴ ꓣꓳ ꓠꓲꓹ ꓟ ꓗꓪ ꓠꓬ ꓢꓴ ꓑꓶ ꓦꓬꓼ ꓪꓰ ꓪꓴ-ꓢ ꓐꓯ ꓘꓶ ꓟ ꓔꓯ ꓠ ꓠꓹ ꓕꓯ ꓠꓲꓹ ꓟ ꓗꓪ ꓔꓳ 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 ꓓꓵꓽ ꓬꓰ ꓠꓹ ꓟ ꓬꓰ-ꓢꓴ ꓑꓶꓸ ꓓꓴ ꓕꓱ ꓡꓱ ꓗ ꓡ ꓪ꓿ ꓠꓲꓹ ꓟꓲ ꓣꓳ ꓕꓱ ꓗꓪ ꓡ ꓢꓴ ꓠꓲꓹ ꓟ ꓫꓸ ꓔꓬ ꓢꓴ ꓙꓳ꓾ ꓠꓲꓹ ꓟ ꓙꓬ ꓔꓬ ꓢꓴ ꓙꓳ꓿ ꓦꓲ ꓘꓪ ꓔꓬ ꓕꓯ ꓖꓶ ꓦꓲ ꓢꓲ ꓒꓽ ꓐꓰ ꓦꓲ ꓢꓲ ꓟ ꓐꓴ ꓖꓶ ꓡ ꓑꓰ ꓚꓬ ꓦꓴ ꓦ ꓑꓰ ꓚꓬ ꓦꓴ ꓦ ꓟ ꓙꓳ꓿ ꓮ ꓡ ꓬꓲ ꓢꓲꓽ ꓗꓷ ꓦꓴ ꓦ ꓗꓷ ꓦꓴ ꓦ ꓟ ꓙꓳ꓿ ꓣꓳ ꓦꓲ ꓘꓴꓽ ꓗꓪ ꓐꓶꓽ ꓡꓰ ꓟ ꓟꓽ ꓙꓳ ꓠꓹ ꓟ ꓣꓳ ꓠꓲꓹ ꓟ ꓘꓴꓽ ꓗꓪ ꓧꓶꓸ ꓕꓯ ꓫꓬꓹ ꓑꓱ ꓠ ꓔ꓿ ꓘꓵꓽ ꓢꓲ ꓟ ꓬꓲ ꓢꓲ ꓒꓽ ꓬꓰ-ꓢꓴ ꓔꓯ ꓥꓪ ꓠꓲꓹ ꓟ ꓗꓪ ꓫꓬꓹ ꓑꓱ ꓖꓶ ꓡꓯ꓿ ꓟꓳꓻ ꓟꓳꓻ ꓱ ꓱ ꓕꓽ ꓙꓳ ꓚꓰ꓾ ꓖꓳ ꓖꓳ ꓧꓶꓸ ꓧꓶꓸ ꓕꓽ ꓙꓳ ꓚꓰ꓾ ꓤꓲ ꓡꓱꓼ ꓡꓱ ꓪꓴ-ꓢ ꓐꓯ ꓘꓶ ꓔꓯ ꓟ ꓪꓴ-ꓢ ꓦ ꓖꓲ ꓖꓲ ꓡ ꓡ ꓘꓶꓸ ꓪꓽ ꓬꓰ ꓐ ꓡ ꓠꓹ ꓟ ꓒꓬꓱꓼ ꓡ ꓝꓲ꓿ ꓘꓵꓽ ꓢꓲ ꓟ ꓬꓲ ꓟꓸ ꓟꓬꓱꓽ ꓕꓱ ꓡꓱ ꓥ ꓡꓳ꓿ ꓝꓮꓲ ꓠꓬ ꓡꓰ ꓐꓯ ꓡꓲ ꓛꓲ ꓗꓪ ꓐꓰ ꓘꓴ ꓢꓯꓼ ꓓꓳ ꓡ꓿ ꓝꓮꓲ ꓠꓬ ꓕꓱ ꓗꓪ ꓝꓸ ꓢꓲ ꓠꓲ ꓢ ꓘꓶꓽ ꓕꓲ ꓘꓶꓽ ꓟ ꓮ ꓡꓲ ꓐꓯ ꓝꓮꓲ ꓘꓴ ꓢꓴ ꓡꓰ ꓚ ꓒꓬꓱ ꓙꓰ ꓦ ꓐꓯ ꓠꓬꓲ ꓥꓪ ꓡꓰ ꓥꓪ ꓫꓵꓽ ꓚ ꓒꓬꓱ ꓙꓰ ꓠ ꓗꓹ ꓡ ꓐꓰ ꓠꓬꓲ ꓠ ꓠꓬꓲ ꓙꓳ꓿ ꓬꓲꓼ ꓤ ꓠꓬꓲ ꓤ ꓐꓴ ꓘꓲ-ꓢꓲ-ꓟ ꓕꓱ ꓟ ꓡ ꓟ ꓑꓶꓸ ꓓꓴ ꓗꓹ ꓛꓲ ꓟ ꓓꓳꓽ ꓟ ꓑꓰ ꓡꓳ꓿ ꓗꓳꓸ ꓡ ꓟ 100 ꓘꓳꓼ ꓕꓯ 1921 ꓘꓳꓼ ꓕꓯ ꓧꓪꓽ ꓒꓴ ꓟꓵꓽ ꓗꓪ ꓚꓳ ꓶꓼ ꓓꓳ ꓫꓱꓹ ꓓꓳ ꓟꓸ ꓢꓴ ꓕꓲ ꓣꓳ ꓓꓳ ꓡ ꓠꓬꓲ ꓫꓵꓸ ꓬꓲ ꓟꓬꓱ ꓠꓬ ꓙꓰ ꓣ ꓢꓳ ꓟꓳ ꓢꓲ ꓐꓯ꓿ ꓮ ꓕꓯ ꓬꓲ ꓪꓽ ꓠꓬ ꓬꓲ ꓪꓽ ꓟꓽ ꓛꓲ ꓠꓬꓲ ꓚꓴ ꓫꓵꓽ ꓟꓵꓽ ꓗꓪ ꓓꓳꓻ ꓡꓰ ꓑ ꓙꓽ ꓕꓲ ꓫꓵꓽ ꓖꓳ ꓫꓵꓽ ꓡ ꓞꓳ ꓙꓳ ꓪꓴ-ꓢ ꓔꓯ ꓟꓽ ꓢꓷꓸ ꓢꓴ ꓕꓱ ꓡꓰ ꓙꓳ ꓐꓯ꓿ ꓕꓱ ꓡꓱ ꓛꓲ ꓐ ꓜꓽ ꓐꓯ ꓜꓽ ꓦꓲ ꓠꓲ ꓓꓳ ꓡ ꓙꓳ꓿ ꓙꓰ ꓣ ꓢꓳ ꓟꓳ ꓢꓲ ꓐꓰ ꓗꓷ ꓕꓴ ꓟꓳ ꓢꓲ ꓬꓲ ꓪꓽ ꓠꓬꓲ ꓫꓵꓸ ꓬꓲ ꓪꓽ ꓠꓬ ꓧꓪꓽ ꓒꓴ ꓟꓴ ꓳ-ꓗ-ꓡ-ꓦꓳ-ꓟ ꓢꓲ-ꓔꓯ ꓗꓪ ꓔꓬ ꓢꓴ ꓥ ꓖꓳ ꓗꓪ ꓚꓳ ꓓꓳ ꓡ꓿ ꓮ ꓕꓯ ꓬꓲ ꓪꓽ ꓔꓯ ꓔꓳꓹ ꓙ ꓢꓴ ꓘꓴ ꓜꓲ ꓞꓳ ꓐꓴ ꓥ ꓟꓲ ꓖꓳ ꓕꓯ ꓠꓬ ꓧꓪꓽ ꓒꓴ ꓟꓵꓽ ꓗꓷ ꓓꓲꓽ ꓫꓸ ꓟ The Great Depression ꓐꓯ ꓟ ꓫꓪꓸ ꓔꓶ ꓡꓰ ꓟ ꓑ ꓑ ꓪꓴꓽ ꓟ ꓡꓰ ꓘꓹ ꓕꓯ ꓬꓲ ꓪꓴꓽ ꓕꓲ ꓝꓲꓸ ꓟ ꓪꓴꓸ ꓕꓲ ꓝꓲꓸ ꓟ ꓢꓴ ꓟꓵꓽ ꓢꓴ ꓡꓳ ꓟꓽ ꓟꓳꓻ ꓚꓳ ꓫꓵꓽ ꓡ ꓞꓳ ꓔꓯ ꓓꓵꓽ ꓙꓽ ꓦꓲ ꓶꓼ ꓓꓳ ꓫꓱꓹ ꓓꓳ ꓟ ꓟꓽ ꓟꓸ ꓟꓽ ꓓ ꓐꓰ ꓫꓵꓻ ꓗꓴ ꓑꓱ ꓦꓲ ꓓꓳ ꓡ ꓙꓳ꓿ ꓬꓲꓼ ꓤ ꓠꓬꓲ ꓤ ꓐꓴ ꓖꓳ ꓕꓯ ꓦꓲ ꓗꓪ ꓶꓼ ꓓꓳ ꓫꓱꓹ ꓓꓳ ꓟꓸ ꓬꓰ ꓐꓯ ꓫꓵꓽ ꓠꓽ ꓮ ꓔꓯ ꓔꓯ ꓡꓳ ꓕꓳ ꓪ ꓟꓽ ꓥ ꓒꓵꓽ ꓐꓴ ꓜꓴ ꓜꓲ ꓐꓶ ꓢꓲ ꓖꓬ ꓡꓰ ꓟꓽ ꓝꓲ꓿ ꓥꓪ ꓐꓯ ꓜꓽ ꓕꓯ ꓢꓴ ꓟꓵ ꓖꓰ ꓕꓯ ꓢꓲꓽ ꓢꓲ ꓠꓹ ꓕꓯ ꓶꓻ ꓫꓬꓹ ꓖꓴ ꓟꓽ ꓙꓳ꓿ ꓢꓲꓽ ꓢꓲ ꓫꓬꓹ ꓢꓴ ꓧꓪ ꓬꓰ ꓠꓹ ꓟ ꓗꓷ ꓧꓪ ꓫꓸ ꓔ꓿ ꓠꓴ ꓪꓽ ꓙꓲ ꓚꓳ ꓙꓳ ꓡꓳ ꓒꓱ ꓕꓲ ꓧꓶꓸ ꓖꓬ ꓟ ꓗꓷ ꓮ ꓐꓽ ꓬꓲ ꓟ ꓢꓲ ꓫꓱꓽ ꓠ ꓔ꓿ ꓮꓸ ꓢꓲꓽ ꓞꓲ ꓠꓹ ꓗꓷ ꓠꓻ ꓫꓵ ꓗꓴꓸ ꓐꓰ ꓠꓬꓲ ꓕꓲ ꓘꓽ ꓐꓰ ꓟ ꓢꓲꓽ ꓞꓲ ꓚꓵꓹ ꓩꓴ ꓐꓯ ꓡ ꓶ꓿ ꓕꓲ ꓘꓽ ꓐꓰ ꓟ ꓚꓵꓹ ꓩꓴ ꓕꓯ ꓮꓸ ꓠꓬꓲꓽ ꓧꓪ ꓑ ꓔꓳꓹ ꓜꓳꓽ ꓕꓯ ꓠꓴ ꓡꓰ ꓜꓽ ꓐꓯ꓿ ꓣꓳ ꓡꓰ ꓢꓴ ꓐꓯ ꓮ ꓐꓯ ꓞꓲ ꓒꓯꓹ ꓶ ꓪꓰꓽ ꓖꓶ ꓜꓽ ꓡ ꓐꓯ ꓠꓴ ꓡꓰ ꓘꓳꓼ ꓜꓽ ꓐꓯ꓿ ꓕꓲ ꓛꓱꓽ ꓑꓶꓹ ꓗꓷ ꓗꓳꓸ ꓛꓱꓽ ꓑꓶꓹ ꓖꓳ ꓑꓶꓹ ꓓꓳ ꓬꓰ ꓕꓯ ꓶ ꓖꓪꓽ ꓟꓽ ꓠ꓿ ꓖꓳ ꓡꓱ ꓥ ꓟꓲ ꓪꓴ-ꓢ ꓟꓬꓱꓽ ꓢꓴ ꓪꓴꓸ ꓕꓯ ꓦꓬꓼ ꓠꓬꓲ ꓪꓴꓸ ꓟꓯꓼ ꓢꓲꓽ ꓞꓲ ꓕꓲ ꓘꓽ ꓐꓰ ꓟ ꓚꓵꓹ ꓡ ꓪ ꓡꓯ ꓶ꓿ ꓮꓽ ꓘꓶꓸ ꓔꓬ ꓡꓳ ꓕꓳ ꓬꓰ ꓟ ꓟꓽ ꓐꓯ ꓬꓰ ꓟꓽ ꓓ꓿ ꓘꓲ-ꓢꓲ-ꓟ ꓓꓳꓽ ꓕꓱ ꓟ ꓟꓽ ꓐꓯ ꓬꓰ ꓟꓽ ꓓ꓿ ꓚꓬꓴ ꓟꓶ ꓟꓽ ꓓꓳꓽ ꓕꓱ ꓟ ꓟꓽ ꓐꓯ ꓬꓰ ꓟꓽ ꓓ꓿ ꓫꓵꓽ ꓤ ꓧꓪ ꓤ ꓐꓴ ꓠꓲꓹ ꓟꓬꓱꓽ ꓘꓶꓽ ꓠꓴ ꓪꓽ ꓕꓱ ꓪ ꓡ ꓢꓴ ꓣꓳ ꓕꓱ ꓪ ꓡ ꓟ ꓡ ꓪ ꓢꓴ ꓥ ꓟꓲ ꓕꓲ ꓣꓳ ꓣꓳ ꓡꓰ ꓣꓳ ꓔꓯ ꓶꓼ ꓓꓳ ꓫꓴꓹ ꓓꓳ ꓐꓯ ꓖꓶ ꓡ ꓟ ꓑꓶꓸ ꓓꓴ ꓣꓳ ꓗꓷ ꓢꓲ ꓒꓽ ꓬꓰ-ꓢꓴ ꓔꓯ ꓢꓷꓸ ꓡꓰ ꓟ ꓑꓶꓸ ꓓꓴ ꓟꓽ ꓫꓸ ꓟꓳ ꓟꓽ ꓓ꓾ ꓟꓽ ꓫꓱꓸ ꓖꓶ ꓟꓽ ꓓ ꓟ ꓑꓶꓸ ꓓꓴ ꓣꓳ ꓕꓱ ꓡꓱ ꓡ ꓥꓳ꓿ ꓠꓴ ꓪꓽ ꓗꓷ ꓕꓱ ꓡꓱ ꓡ ꓥꓳ꓿ ꓠꓴ ꓪꓽ ꓔꓯ ꓶꓼ ꓫꓴ ꓫꓴ ꓞꓳ ꓝꓲ ꓪꓴ-ꓢ ꓢꓯꓼ ꓪꓽ ꓟꓶ ꓝꓲ꓿ ꓖꓳ ꓡꓱ ꓥ ꓟꓲ ꓣꓳ ꓚ ꓠ ꓔ ꓟ ꓕꓱ ꓗꓪ ꓠꓽ ꓟꓽ ꓔ ꓢꓲ ꓙꓳ ꓢꓲ ꓮꓽ ꓘꓶꓸ ꓐꓯ ꓠ ꓔ ꓢꓲ ꓕꓱ ꓗꓪ ꓟꓸ ꓒ ꓠꓬꓲ ꓢ ꓣꓳ ꓙꓳ ꓥ꓿ ꓕꓱ ꓗꓪ ꓟꓸ ꓒ ꓒꓲ-ꓡꓲ-ꓟꓷ ꓗꓷ ꓟꓸ ꓟꓲ ꓚ ꓕꓯ ꓮꓽ ꓔꓳ ꓟꓽ ꓥ ꓟ ꓛꓬꓼ ꓡ ꓕꓳ ꓦ ꓟꓳ ꓕꓳ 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 ꓫꓬꓼ ꓟ ꓦ ꓦ ꓕꓲ ꓚ ꓗꓪ꓿ ꓖꓳ ꓡꓱ ꓥ ꓟꓲ ꓕꓲ ꓠꓬꓲ ꓕꓯ ꓬꓲ ꓚ ꓟꓽ ꓘꓴ ꓗꓷ ꓡꓯ ꓬꓲ ꓶ ꓙꓪꓽ ꓡꓰ ꓗꓪ꓿ ꓥꓪ ꓠꓴꓽ ꓶ ꓕꓲ ꓠꓬꓲ ꓒꓯꓹ ꓒꓯꓹ ꓬꓰ ꓕꓯ ꓠꓬ ꓚ ꓟꓽ ꓘꓴ ꓡ ꓥꓳ꓿ ꓖꓳ ꓡꓱ ꓥ ꓟꓲ ꓬꓲ ꓫꓵꓽ ꓬꓲ ꓫꓵꓽ ꓓꓳ ꓡ ꓪ꓿ ꓖꓳ ꓡꓱ ꓥ ꓟꓲ ꓬꓲꓼ ꓤ ꓠꓬꓲ ꓤ ꓐꓴ ꓥꓪ ꓗꓷ ꓗꓳ ꓚꓱꓹ ꓫꓵꓽ ꓕꓲ ꓫꓵꓽ ꓮ ꓟꓶ ꓣꓳ ꓕꓯ ꓟꓵꓽ ꓗꓪ ꓣꓳ ꓘꓴ ꓣꓳ ꓞꓳ ꓗꓪ ꓟꓸ ꓟꓲ ꓢꓳ ꓬꓰ ꓢꓴ ꓟꓽ ꓙꓳ ꓡꓳ꓿ ꓞꓳ ꓟꓳ ꓞꓳ ꓔꓲ ꓡꓰ ꓓꓵꓽ ꓙꓽ ꓐꓹ ꓐ ꓟꓸ ꓟ ꓣꓳ ꓢꓴ ꓠꓬ ꓮ ꓥꓪ ꓐꓰ ꓠꓬ ꓟꓬꓱꓽ ꓬꓲ ꓜꓽ ꓓ ꓕꓯ ꓪꓽ ꓟ ꓦꓲ ꓘꓪ ꓚꓬꓹ ꓟꓬꓱꓽ ꓬꓲ ꓪ꓿ ꓮ ꓡꓲ ꓒ ꓘꓶ ꓔꓱꓹ ꓠꓬꓲ ꓠꓬ ꓟꓽ ꓦꓲ ꓕꓯ ꓪꓽ ꓟ ꓠꓬ ꓕꓳ ꓢꓳ ꓚꓬ ꓮ ꓡꓳ ꓮ ꓢ ꓒ ꓠꓬꓲ ꓕꓲ ꓠꓬꓲ ꓕꓳ ꓡꓳ ꓢ ꓗꓪ ꓚꓬꓹ ꓪ ꓤ ꓟ ꓓꓳ ꓙꓳ ꓟꓸ ꓟꓲ ꓢꓳ ꓬꓲ ꓝꓲ ꓮ ꓡꓳ ꓣꓱꓽ ꓟ ꓠꓹ ꓕꓲ ꓪꓽ ꓕ ꓖꓼ ꓩꓴ ꓡ ꓕ ꓑꓰ ꓡ ꓧꓶ ꓟꓸ ꓟꓲ ꓢꓳ ꓝꓲ ꓧꓶ ꓟꓶ ꓥ ꓕꓳ ꓚꓬ ꓮ ꓚ ꓑ ꓢꓳ ꓓꓳ ꓡ ꓟ ꓑꓳ ꓕꓳ ꓪꓽ ꓠꓬꓲ ꓠꓬꓲ ꓚꓬꓹ ꓟꓲ ꓑꓸ ꓔꓲ ꓒ ꓫꓱ ꓬꓰ ꓔꓷꓹ ꓩꓴ ꓗ ꓠꓬ ꓟ ꓮ ꓕꓲ ꓫꓵ ꓗꓷ ꓩꓴ ꓡ꓿ ꓖꓳ ꓡꓱ ꓥ ꓟꓲ ꓖꓳ ꓕꓯ ꓠꓬ ꓖꓳ ꓡꓱ ꓟꓽ ꓥ꓿ ꓪꓴ-ꓢ ꓦ ꓟꓬꓱꓽ ꓬꓰ ꓕꓯ ꓠꓬ ꓪꓴꓽ ꓪꓴꓽ ꓜꓳ ꓜꓳ ꓡꓰ ꓟ ꓥ꓾ ꓪꓴ-ꓢ ꓐꓯ ꓘꓶ ꓟꓲ ꓠꓬꓲ ꓠꓲꓹ ꓫꓵ꓾ ꓪꓴ-ꓢ ꓐꓯ ꓘꓶ ꓚ ꓠꓲꓹ ꓫꓵ꓿ ꓕꓱ ꓡꓱ ꓗꓹ꓿ ꓝꓮꓲ ꓕꓲ ꓘꓶꓽ ꓠꓬ ꓮ ꓡꓲ ꓐꓯ ꓕꓲ ꓗꓪ ꓙꓱ-ꓡꓴ-ꓢ-ꓡꓱ꓾ ꓟꓳꓻ ꓟ ꓪꓽ ꓚꓲ ꓗꓪ ꓓꓯ ꓙꓰ ꓢꓲ ꓶꓼ ꓓꓳ ꓚ ꓒꓬꓱ ꓙꓰ꓾ ꓜꓴꓻ ꓬꓰ ꓟꓴꓽ ꓟ ꓪꓽ ꓡꓴꓸ ꓗꓪ ꓶꓼ ꓓꓳ ꓚ ꓒꓬꓱ ꓙꓰ꓿ ꓕꓱ ꓐꓯ ꓠ ꓠꓹ ꓢꓲ ꓒꓽ ꓬꓰ ꓧꓳꓽ ꓧꓪ ꓠꓬ ꓪꓽ ꓠꓬꓲ ꓠꓬꓲ ꓡꓰ ꓡ ꓢꓲ ꓠꓴ ꓪꓽ ꓔꓯ ꓙꓵꓽ ꓡ ꓥꓳ꓿ ꓬꓲ ꓡꓰ ꓔꓱꓹ ꓜꓳꓽˍ ꓟ ꓐꓯ ꓟꓴ ꓐꓰ ꓡꓯꓼ ꓫꓴ ꓔꓯꓹ ꓡ ꓡꓳ꓿ ꓬꓲ ꓠꓬ ꓮꓸ ꓣꓳ ꓡꓳ ꓒ ꓡꓰ ꓐꓰ ꓬꓲ ꓮꓸ ꓣꓳ ꓜꓴ ꓔꓯ ꓚꓸ ꓖꓶˍ ꓥꓳ꓿ ꓬꓲ ꓡꓯꓼ ꓖꓳ ꓗꓪ ꓮꓸ ꓣꓳ ꓤ ꓔꓯ ꓔꓯꓹ ꓔ ꓢꓲ ꓢꓳꓸ ꓖꓶˍ ꓥꓳ꓿ ꓬꓲ ꓤ ꓙꓳˍ ꓟ ꓔꓯ ꓠꓬ ꓮꓽ ꓤ ꓤ ꓐꓰ ꓧꓳꓽ ꓙꓰˍ ꓥꓳ꓿ ꓕꓲ ꓪꓽ ꓫꓵꓽ ꓐꓯ ꓔ ꓡꓯꓼ ꓫꓴ ꓖꓶˍ ꓙꓳ꓿ ꓕꓲ ꓗꓪ ꓫꓵꓽ ꓔꓯ ꓐꓯ ꓔ ꓬꓲ ꓮꓸ ꓣꓳ ꓔꓯ ꓬꓲ ꓗꓪꓽ ꓫꓵꓽˍ ꓙꓳ꓿ ꓡꓯꓼ ꓫꓴ ꓖꓶˍ ꓙꓳ ꓣꓳ ꓔꓯ ꓮ ꓣꓳ ꓤ ꓡꓰ ꓐꓯ ꓣꓳ ꓔꓯ ꓗꓪꓽ ꓫꓵꓽ ꓙꓳ꓿ ꓣꓳ ꓘꓵꓽ-ꓢꓲ-ꓟ ꓟꓸ ꓟꓲ ꓔꓱꓹ ꓠꓬ ꓕꓯ ꓟꓴꓽ ꓗꓪ ꓝꓲ ꓓꓴ ꓠꓬ ꓮ ꓣꓳ ꓡꓳꓸ ꓞꓳ ꓔꓯ ꓐꓯ ꓖꓶ ꓡ ꓙꓳ꓿ ꓙꓳ ꓐꓱ ꓡꓳ ꓦꓲ ꓗꓪ ꓥ ꓟ ꓚꓬꓴ ꓢꓲ ꓒꓽ ꓦꓵꓻ ꓡꓺꓳ ꓕꓲ ꓐꓯ꓿ ꓮ ꓣꓳ ꓡꓳꓸ ꓢꓴ ꓖꓳ ꓙꓳ ꓟ ꓠꓬ ꓡꓲ ꓫꓵꓽ ꓥ꓿ ꓮ ꓣꓳ ꓡꓳꓸ ꓢꓴ ꓠꓬ ꓟꓬꓹ ꓙꓳ꓿ ꓖꓳ ꓡꓱ ꓥ ꓟꓲ ꓖꓳ ꓕꓲ ꓧꓳꓽ ꓟ ꓔꓯ ꓐꓯ ꓖꓶ꓿ ꓢꓲꓽ ꓫꓬ ꓕꓳ ꓶ ꓗꓪ ꓠꓬ ꓡꓯꓼ ꓡꓯꓼ ꓬꓰ ꓟꓽ ꓐꓯ ꓔ꓾ ꓞꓲ ꓡꓲ ꓟꓶ ꓡꓲ ꓐꓯ ꓟꓽ ꓐꓯ ꓔ꓾ ꓮ ꓡꓲ ꓐꓴ ꓟ ꓥ ꓡꓰ ꓥ꓿ ꓖꓳ ꓡꓱ ꓥ ꓟꓲ ꓚ ꓟꓲꓽ ꓗꓪ ꓐꓯ ꓕꓯ ꓖꓳ ꓙꓳ ꓟ ꓠꓬ ꓐꓱ ꓡꓱ ꓦꓱꓽ ꓗꓪ ꓔꓴ ꓟꓽ ꓶꓼ꓾ ꓙꓱ-ꓡꓴ-ꓢꓯꓼ-ꓡꓱ ꓗꓪ ꓗꓷ ꓟꓽ ꓶꓼ꓿ ꓮ ꓣꓳ ꓡꓳꓸ ꓢꓴ ꓖꓳ ꓙꓳ ꓟ ꓠꓬ ꓒꓲ ꓢꓯꓼ꓿ ꓮ ꓣꓳ ꓕꓱ ꓟ ꓔꓯ ꓠꓬ ꓡꓲ ꓫꓵꓽ ꓗꓪ ꓣꓱꓽ ꓐꓯ ꓕꓯ ꓠꓬ ꓖꓪ ꓞꓳ ꓔꓲ ꓓꓴ ꓬꓲ ꓐꓶ ꓠ ꓟꓽ ꓙꓳ ꓟ꓾ ꓬꓲ ꓐꓽ ꓟꓽ ꓙꓳ ꓟ꓾ ꓬꓲ ꓐꓽ ꓟꓽ ꓙꓳ ꓐꓯ ꓐꓽ ꓑ ꓛꓬ ꓛꓳ ꓟꓽ ꓙꓳ ꓟ ꓐꓯ ꓟꓽ ꓥ꓾ ꓬꓲ ꓠ ꓑ ꓟꓽ ꓙꓳ ꓐꓯ ꓫꓵ꓾ ꓬꓲ ꓔ ꓠꓲꓽ ꓟꓽ ꓙꓳ ꓐꓯ ꓫꓵ꓾ ꓬꓲ ꓐꓽ ꓟꓽ ꓙꓳ ꓐꓯ ꓕꓯ ꓮ ꓣꓳ ꓡꓳꓸ ꓫꓵ ꓬꓲ ꓡꓳꓸ ꓪꓴꓸ ꓟ ꓟꓳꓼ ꓧꓪ ꓘꓶꓻ ꓡ ꓥ ꓠꓴ꓿ ꓬꓲ ꓐꓽ ꓟꓽ ꓔꓯꓹ ꓔ ꓟꓽ ꓓ ꓐꓯ ꓮ ꓐꓶ ꓥꓪ ꓣꓳ ꓬꓲ ꓐꓽ ꓟꓽ ꓙꓳ ꓟ ꓢꓲ ꓠꓲ ꓠꓵ ꓟ ꓬꓲ ꓐꓽ ꓟꓽ ꓶ ꓔꓯꓹ ꓔ ꓐꓯ ꓕꓯ ꓮ ꓕꓽ ꓕꓲ ꓕꓶꓻ ꓧꓶꓸ ꓖꓰ ꓓꓴ ꓟ ꓒ ꓓꓵꓽ ꓙ ꓠꓯ ꓪꓴꓸ ꓟ ꓐꓯ ꓐꓷ ꓥ꓿ ꓬꓲ ꓐꓽ ꓟꓽ ꓙꓳ ꓐꓯ ꓬꓲ ꓔ ꓠꓲꓽ ꓟꓽ ꓙꓳ ꓒꓴ ꓡꓬ ꓬꓲ ꓠ ꓑ ꓟꓽ ꓙꓳ ꓫꓵꓽ ꓮ ꓣꓳ ꓙꓽ ꓖꓶ ꓦꓲ ꓠꓬꓲ ꓢꓲꓽ ꓫꓬ ꓦꓲ ꓗꓪ ꓞꓳ ꓔꓲ ꓓꓴ ꓣꓳ ꓐꓯ ꓫꓵ꓿ ꓮ ꓕꓯ ꓠꓬ ꓖꓳ ꓙꓳ ꓟ ꓔꓯ ꓐꓯ ꓖꓶ ꓢꓲ ꓠꓬꓲ ꓙꓳ ꓚꓬꓴ ꓢꓴ ꓒꓽ ꓕꓲ ꓣꓳ ꓦꓱ ꓔꓺꓳ ꓐꓯ ꓖꓰ ꓠꓬꓲ ꓝꓲ꓿ ꓖꓳ ꓙꓳ ꓟ ꓖꓰ ꓠꓬꓲ ꓕꓯ ꓠꓬ ꓬꓲ ꓪꓽ ꓗꓷ ꓔꓲ ꓒ ꓥ ꓟ ꓑꓶꓸ ꓓꓴ ꓬꓲ ꓪꓽ ꓥ ꓟꓲ ꓖꓪ ꓟꓬꓱꓽ ꓐꓲꓽ ꓘꓶ ꓙꓳ ꓬꓲ ꓮ ꓣꓳ ꓡꓳꓸ ꓢꓴ ꓕꓲ ꓐꓴ ꓟ ꓥ ꓑꓶꓸ ꓓꓴ ꓟꓶꓽ ꓕꓯ ꓢꓷꓸ ꓗꓪ ꓪꓴ-ꓢ ꓖꓶ ꓩꓴ ꓡ ꓟ ꓮ ꓣꓳ ꓤ ꓬꓳ-ꓦ ꓗꓳ ꓓꓵꓽ ꓔꓲꓹ ꓒ ꓢꓲ ꓒꓽ ꓬꓰ-ꓢꓴ ꓗꓳ ꓓꓵꓽ ꓔꓲꓹ ꓡ ꓟꓳꓻ ꓕꓯ ꓠꓬꓲ ꓠꓹ ꓪꓴ-ꓢ ꓮ ꓣꓳ ꓤ ꓡꓺꓳ ꓕꓲ ꓐꓯ ꓟ ꓥ꓿ ꓝꓲ ꓟ The Lamb of God is coming. ꓪꓴ-ꓢ ꓮ ꓣꓳ ꓤ ꓡꓺꓳ ꓐꓰ ꓖꓪ ꓡꓳ ꓕꓴ ꓗꓪ ꓫꓵꓸ ꓔ ꓟ ꓪꓴ-ꓢ ꓮ ꓣꓳ ꓤ ꓥ꓿ ꓮ ꓣꓳ ꓡꓳꓸ ꓒ ꓪꓴ-ꓢ ꓮ ꓣꓳ ꓤ ꓔꓯ ꓪꓴꓸ ꓓꓵ ꓕꓱ ꓡ꓿ ꓮ ꓕꓯ ꓮ ꓣꓳ ꓤ ꓖꓳ ꓣꓳ ꓟ ꓠꓬ ꓮ ꓣꓳ ꓡꓳꓸ ꓒ ꓥ ꓟꓲ ꓥꓳ ꓙꓳ꓿ ꓕꓱ ꓗꓪ ꓣꓳ ꓔꓯ ꓙ ꓟꓳ ꓘꓶꓽ ꓖꓶ ꓔ꓿ ꓠꓬꓲꓸ ꓠꓬꓲ ꓣꓳ ꓕꓱ ꓗꓪ ꓪꓴꓸ ꓓꓵ ꓕꓱ ꓡ ꓢꓴ꓾ ꓠꓬꓲꓸ ꓠꓬꓲ ꓣꓳ ꓕꓱ ꓗꓪ ꓚꓳꓸ ꓬꓲꓼ ꓖꓰ ꓦꓲ ꓠꓬꓲ ꓪꓴ-ꓢ ꓶꓼ ꓓꓳ ꓫꓱꓹ ꓓꓳ ꓚ ꓢꓴ꓾ ꓠꓬꓲꓸ ꓠꓬꓲ ꓣꓳ ꓕꓱ ꓗꓪ ꓬꓲꓼ ꓖꓰ ꓢꓲ ꓠꓲ ꓠꓲꓹ ꓟ ꓗꓪ ꓐꓶ ꓠ ꓙꓳ ꓟ ꓓꓻ ꓡꓰ ꓢꓴ꓾ ꓮꓽ ꓢꓳ ꓟꓳꓻ ꓟꓳꓻ ꓱ ꓱ ꓟꓽ ꓙꓳ ꓝꓲ ꓐꓯ ꓓꓳ ꓟ ꓣꓳ ꓔꓯ ꓡꓯꓼ ꓫꓴ ꓖꓶ ꓥꓳ ꓙꓳ꓿ ꓡꓯꓼ ꓫꓴ ꓟꓶ ꓥꓳ꓿ ꓡ ꓠꓹ ꓟ ꓗꓪ ꓪꓴ-ꓢ ꓟꓲꓽ ꓙꓬ ꓗꓪ ꓣꓳ ꓡꓯꓼ ꓫꓴ ꓟꓶ ꓥꓳ꓿ ꓣꓳ ꓟꓲ ꓠꓯ ꓗꓪ ꓔꓬ ꓕꓯ ꓥ ꓟꓲ ꓣꓳ ꓠꓲꓹ ꓟ ꓗꓪ ꓗꓹ ꓛꓲ ꓟ ꓙꓳ ꓥꓳ꓿ ꓠꓴ ꓡ ꓞꓳ ꓣꓱꓽ ꓟ ꓗꓪ ꓡꓬꓸ ꓢꓲ ꓢꓲ ꓪꓴ-ꓢ ꓦ ꓒ ꓐꓲ ꓐꓲ ꓗꓹ ꓟ ꓡ ꓞꓳ ꓣꓱꓽ ꓠꓲꓹ ꓫꓵ ꓘꓵꓽ-ꓢꓲ-ꓟ ꓬꓲ ꓟꓸ ꓟꓲ ꓕꓱ ꓟ ꓠꓯꓸꓼ ꓗꓪ ꓐꓲ ꓡꓰ ꓝꓲ꓿ ꓬꓰ-ꓢꓴ ꓙꓲ-ꓢꓴ ꓕꓱ ꓟ ꓠꓴ ꓠꓯꓸꓼ ꓗꓪ ꓪ ꓔꓲ ꓣꓱꓽ ꓪ ꓡꓰ ꓝꓲ꓿ ꓬꓰ-ꓢꓴ ꓙꓲ-ꓢꓴ ꓕꓱ ꓟ ꓬꓯꓼ ꓡ ꓦꓲ ꓪꓴ-ꓢ ꓮ ꓣꓳ ꓤ ꓣꓳ ꓐꓱ ꓶ ꓫꓵꓻ ꓙ ꓢꓴ ꓡꓯꓼ ꓐꓳ ꓔꓶꓸ ꓓꓴ ꓗꓪ ꓫꓵꓻ ꓢꓴ ꓕꓲ ꓣꓳ ꓟ ꓔꓯ ꓣꓳ ꓪ ꓔꓲ ꓣꓳ ꓢꓲ ꓒꓽ ꓬꓰ ꓪ ꓡꓰ ꓝꓲ꓿ ꓣꓳ ꓔꓯ ꓚꓵ ꓚꓵ ꓙꓵꓽ ꓪ ꓡꓰ ꓝꓲ꓿ ꓬꓲ ꓟꓶ ꓥ ꓕꓳ ꓟꓽ ꓕꓳ ꓟꓽ ꓕꓳ ꓐꓯ ꓧꓶ ꓕꓲ ꓓꓻ ꓡꓯ ꓥꓪ ꓡꓯ ꓥꓳ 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 ꓐꓯ ꓚꓬ ꓫꓵꓸ ꓟꓽ ꓫꓵ ꓥꓪ ꓡꓯ ꓪꓽ ꓘꓴ ꓙ ꓚꓬ ꓥ ꓪ ꓬꓲꓼ ꓤ ꓠꓬꓲ ꓤ ꓐꓴ ꓘꓵꓽ-ꓢꓲ-ꓟ ꓟꓸ ꓟꓲ ꓠꓬ ꓮꓽ ꓟꓬꓸ ꓙꓳ꓿ ꓖꓳ ꓡꓱ ꓥ ꓟꓲ ꓥꓪ ꓕꓲ ꓟꓸ ꓬꓲ ꓪꓴꓸ ꓕꓲ ꓦꓬꓼ ꓟ ꓥꓪ ꓟꓽ ꓪ ꓐꓯ ꓗꓷ ꓫꓵ ꓡ ꓢꓴ ꓐꓯ ꓐꓬ ꓗꓷ ꓡꓰ ꓥꓳ꓿ ꓐꓬ ꓐꓬ ꓗꓷ ꓡꓰ ꓐꓯ ꓟ ꓠꓬ ꓛꓵꓽ ꓫꓵ ꓟ ꓥ ꓣꓳ ꓣꓳ ꓗꓷ ꓡꓰ ꓐꓯ ꓫꓵ꓿ ꓖꓪ ꓐꓳ ꓓꓴ ꓠꓻ ꓔꓱꓹ ꓠꓬꓲ ꓠꓬ ꓠꓻ ꓠꓹ ꓠꓬꓲ ꓫꓵ ꓟ ꓫꓱ ꓗꓹ ꓥꓳ ꓗꓷ ꓠꓬꓲ ꓟ ꓘꓳ ꓠꓬ ꓟ ꓒ ꓓꓴ ꓟ ꓛꓱꓽ ꓟꓬ ꓛꓱꓽ ꓛꓱꓽ ꓟꓬ ꓥꓪ ꓕꓲ ꓟ ꓔꓱꓹ ꓠꓬꓲ ꓫꓵ ꓐꓯ ꓢꓴ ꓙꓳ ꓟ ꓢꓲ ꓥ꓿ ꓖꓪ ꓐꓳ ꓓꓴ ꓥꓪ ꓕꓲ ꓢ ꓠꓹ ꓥꓳ ꓥ꓿ ꓟꓲ ꓕꓯ ꓫꓵ ꓕꓲ ꓧꓪ ꓜꓲ ꓧꓪ ꓟ ꓕꓲ ꓫꓵ ꓜꓲ ꓧꓪ ꓕꓲ ꓧꓪ ꓩꓴ ꓧꓳ ꓓꓴ ꓥꓳ ꓫꓸ ꓟꓳ꓿